ꓠꓬꓲ ꓟꓲ ꓕꓱ ꓗꓪ ꓟꓲꓽ ꓑꓶꓸ ꓬꓲ ꓫꓵꓹ ꓙꓵꓽ ꓗꓪ ꓢꓯꓼ ꓕꓵꓼ ꓢꓴˍ ꓟꓲ ꓮꓽ ꓘꓶꓸ ꓢꓯꓼ ꓕꓵꓼ ꓔꓬ ꓕꓲ ꓣꓳ ꓣꓳ ꓠꓽ ꓟꓽ ꓢꓯꓼ ꓕꓵꓼ ꓪꓳꓸ ꓫꓵꓽ ꓡꓰ ꓕꓲ ꓖ ꓕꓲ ꓣꓳ ꓔꓬ ꓙꓳˍ ꓡꓰ ꓟꓽ ꓢꓷ ꓟꓽ ꓥ꓿ ꓪꓴꓸ ꓠꓬꓲ ꓪꓴ-ꓢ ꓡꓰ ꓣꓳ ꓔꓯ ꓢꓯꓸ ꓔꓬ ཙ ꓟ ꓠꓬ ꓙꓲˍ ꓟ ꓟꓲꓽ ꓬꓰ ꓝꓲ ꓠꓹ ꓟ ꓣꓳ ꓔꓯ ꓢꓯꓸ ꓔꓬ ཙ ꓟ ꓥꓳ꓿ ꓡꓯꓽ ꓫꓵ ꓮꓽ ꓢꓳ ꓢꓯꓼ ꓖꓶ ꓗꓷ ꓟ ꓡꓰ ꓐꓰ ꓢꓯꓼ ꓖꓶˍ ꓟ ꓚꓱꓽ ꓗꓪ ꓥ ꓟꓲꓽ ꓬꓲ ꓜꓲ ꓐꓰ ꓚꓵ ꓔ ꓢꓲ ꓠꓲ 2026 ꓘꓳꓼ ꓠꓯꓸꓼ ꓗꓪ ꓪ ꓜꓲ ꓑꓵ ꓖꓰ ꓠꓹ ꓟ ꓪ ꓜꓲ ꓢꓯꓼ ꓕꓵꓼ ꓖꓰ ꓠꓹ ꓟ ꓮꓽ ꓘꓶꓸ ꓣꓳ ꓚ꓿ ꓮꓸ ꓫꓵ ꓪꓴꓸ ꓠꓬꓲ ꓥ ꓐꓯ ꓕꓯ ꓟꓲ ꓠꓯ ꓕꓱ ꓟ ꓗꓪ ꓠꓬ ꓢꓯꓸ ꓔꓬ ꓐ ꓡ ꓟ ꓠꓬ ꓚꓲ ꓛꓬ ꓢꓯꓼ ꓗꓪ ꓐꓰ ꓟꓽ ꓥ꓿ ꓕꓲ ꓑꓹ ꓤ ꓗꓪ ꓮꓸ ꓫꓵ ꓔꓳꓹ ꓜꓳꓽ ꓡ ꓟꓽ ꓢꓷ꓾ ꓕꓲ ꓫꓵꓽ ꓮꓸ ꓫꓵ ꓗꓷ ꓡ ꓟꓲꓽ ꓕꓯꓽ ꓢꓲ ꓔꓯ ꓟꓳꓸ ꓣꓳꓽ ꓟꓽ ꓢꓷ ꓟꓽ ꓑꓶꓸ ꓓꓴ꓿ ꓮꓳ ꓡꓰ ꓬꓲ ꓫꓵꓹ ꓙꓵꓽ ꓔꓳꓹ ꓜꓳꓽ ꓡ ꓕꓽ ꓙꓽ ꓖꓴ ꓟꓬ ꓐꓲ ꓓꓳꓸˍ ꓟꓲ ꓮꓸ ꓫꓵ ꓖꓼ ꓟꓽ ꓟꓶ꓿ ꓮ ꓬꓲ ꓥ ꓖꓶ ꓳ ꓡꓰ ꓔ ꓫꓵꓽ ꓳ ꓡꓰ ꓬꓰ ꓠ ꓔ ꓓꓴ ꓟ ꓐꓯ ꓓꓴ ꓟ ꓟꓴꓽ ꓖꓪ ꓫꓱꓸ ꓖꓶ ꓠ ꓔ ꓢꓴ ꓫꓱꓸ ꓖꓶ ꓐ ꓡ ꓢꓴˍ ꓟꓲ ꓡꓯꓼ ꓫꓵ ꓳ ꓡꓰ ꓔꓲ ꓠꓲ ꓫꓱꓸ ꓖꓶ ꓡꓯ ꓫꓸ ꓠꓯ ꓪ ꓠꓬꓲ ꓠꓴ ꓫꓱꓸ ꓖꓶ ꓟꓽ ꓠꓺꓳ ꓫꓵꓽ ꓦꓬꓼ ꓠꓬꓲˍ ꓟꓲ ꓗꓳꓹ ꓔꓳꓹ ꓜꓳꓽ ꓡ ꓗꓴ ꓖꓳ ꓡꓱ ꓥ ꓟ ꓑꓶꓸ ꓓꓴ ꓢꓯꓼ ꓖꓶ ꓘꓶꓽ ꓔꓯˍ ꓟꓲ ꓛꓲ ꓔ꓿ ꓳ ꓟ ꓕꓯꓽ ꓢꓲ ꓗꓪ ꓠꓬ ꓠꓵꓻ ꓠꓲꓹ ꓐꓯˍ ꓟ ꓗꓪ ꓐꓰ ꓮꓸ ꓔꓲꓸ ꓤ ꓕꓲ ꓠꓬꓲꓽ ꓘꓶꓽ ꓐꓯ ꓣꓳ ꓢꓲ ꓒꓽ ꓬꓰ-ꓢꓴ ꓙꓲ-ꓢꓴ ꓠꓬ ꓬꓲ ꓠꓵꓻ ꓠꓲꓹ ꓓꓽ ꓟ ꓟꓲ ꓠꓯ ꓗꓪ ꓡ ꓢꓲ ꓣꓳꓽˍ ꓡꓰ ꓐꓰ ꓧꓪꓽ ꓘꓳ ꓓꓵꓽ ꓒꓬꓱꓼ ꓡ ꓢꓲ ꓠꓲ ꓠꓵꓻ ꓠꓲꓹ ꓟꓳꓸ ꓖꓶ ꓡ꓿ ꓟ-ꓕꓲ 5 ꓕꓱ 7 ꓕꓱ ꓠꓯꓸꓼ ꓗꓪ ꓪꓴ-ꓢ ꓠꓲꓹ ꓡꓶꓽ ꓮ ꓡꓲ ꓥ ꓟ꓾ ꓪꓴ-ꓢ ꓤ ꓠꓱ ꓮ ꓡꓲ ꓬꓰ ꓙꓲꓽ ꓙꓳˍ ꓟ꓾ ꓪꓴ-ꓢ ꓮ ꓡꓲ ꓠꓲꓹ ꓒꓴˍ ꓟ ꓕꓳ ꓕꓳ ꓕꓲ ꓕꓲ ꓜꓲ ꓜꓲ ꓟꓴ ꓟꓴ ꓟꓸ ꓖꓶ ꓡ ꓟ ꓕꓱ ꓧꓪꓽ ꓠꓲꓹ ꓢꓲ ꓠꓲ ꓪꓴ-ꓢ ꓙ ꓖꓴ ꓗꓪ ꓫꓱꓽ ꓐ ꓡ ꓟ ꓠꓬ ꓬꓰ-ꓢꓴ ꓠꓵꓻ ꓠꓲꓹ ꓑꓶꓸ ꓓꓴ ꓪꓴ-ꓢ ꓬꓲ ꓫꓱꓽ ꓟ ꓙꓵꓽ ꓣꓳ ꓔꓯ ꓟꓸ ꓩꓴ ꓡ ꓓꓴ ꓟ ꓥ ꓪ꓿ ꓖꓳ ꓟ ꓡꓰ ꓟꓽ ꓞꓲ ꓬꓲ-ꓢ-ꓬ ꓕꓳ ꓶ 53 ꓕꓱ 4 ꓝꓲꓸ 5 ꓝꓲꓸ ꓗꓪ ꓡꓳꓸ ꓠꓬ ꓕꓯ ꓬꓰ-ꓢꓴ ꓙꓲ-ꓢꓴ ꓠꓬ ꓣꓳ ꓛꓬꓻ ꓒꓵꓽ ꓣꓳ ꓥꓳꓽ ꓖꓳ ꓛꓬꓻ ꓖꓴ ꓥꓳꓽ ꓖꓳ ꓮꓽ ꓙꓵ ꓔꓯ ꓬꓲ ꓟꓯꓻ ꓙ ꓢꓲ ꓡꓯꓼ ꓐꓳ ꓔꓶꓸ ꓓꓴ ꓗꓪ ꓛꓬꓽ ꓟꓵꓽ ꓗꓪ ꓕꓲ ꓞꓲꓼ ꓕꓲ ꓑ ꓫꓸ ꓙꓵ ꓬꓲ ꓛꓲ ꓟ ꓬꓰ-ꓢꓴ ꓠꓬ ꓣꓳ ꓐꓱ ꓶ ꓫꓸ ꓙꓵ ꓗꓷꓳ꓿ ꓖꓳ ꓟ ꓠꓬ ꓬꓰ-ꓢꓴ ꓠꓵꓻ ꓠꓲꓹ꓾ ꓬꓰ-ꓢꓴ ꓡꓰ ꓣꓳ ꓔꓯ ꓖꓶ ꓡ ꓟ ꓡ ꓞꓳ ꓔꓯ ꓖꓶ ꓡ ꓟ ꓠꓵꓻ ꓠꓲꓹ ꓠꓬ ꓢꓯꓼ ꓟꓬ ꓬꓲ ꓛꓲ ꓢꓯꓼ ꓟꓬ ꓑ ꓩꓴ ꓡ ꓓꓴ ꓟ ꓥ ꓪ ꓐꓰ ꓕꓱ ꓡꓱ ꓣꓳ ꓙꓽ ꓜꓲꓼ ꓠ ꓔ ꓬꓰ-ꓢꓴ ꓠꓵꓻ ꓠꓲꓹ ꓔꓯ꓿ ꓬꓰ-ꓢꓴ ꓠꓵꓻ ꓠꓲꓹ ꓐꓯˍ ꓟ ꓝꓮꓲ ꓕꓲ ꓘꓶꓽ ꓠꓬ ꓮꓸ ꓫꓵ ꓥ ꓡ꓿ ꓕꓲ ꓞꓲꓼ ꓕꓲ ꓑ ꓬꓲ ꓐꓰ ꓕꓲ ꓪꓺꓼ ꓔꓬ ꓝꓲ ꓠꓹ ꓟ ꓠꓵꓻ ꓠꓲꓹ ꓐꓳ ꓞꓹ꓿ 2 ꓘꓳ-ꓡꓲ-ꓕꓴ ꓕꓳ ꓶ 11 ꓕꓱ 2 ꓝꓲꓸ ꓗꓪ ꓣꓳ ꓔꓯ ꓠꓬ ꓟꓯꓸ ꓡꓰ ꓟ ꓡꓰ ꓐꓰ ꓬꓲ ꓠꓬ ꓟꓯꓸ ꓡꓰ ꓒ ꓡꓰ ꓐꓰ ꓕꓲ ꓡꓲꓸ ꓔꓬ ꓠꓽ ꓟ ꓬꓲ ꓠꓵ ꓠꓲꓹ ꓓꓽ ꓟ ꓣꓳ ꓔꓯ ꓟꓳꓸ ꓖꓶ ꓡ꓿ ꓝꓴꓲ ꓖꓽ ꓖꓶˍ ꓟ ꓡꓰ ꓟꓽ ꓞꓲ꓾ ꓢꓯꓼ ꓟꓬ ꓝꓸ ꓖꓶˍ ꓟ ꓡꓰ ꓟꓽ ꓞꓲ꓾ ꓬꓲ ꓮ ꓐꓲ ꓮ ꓕꓯˍ ꓟꓲ ꓑꓬꓹ ꓙꓰ ꓠꓹ ꓟ ꓪꓴ-ꓢ ꓬꓰ-ꓢꓴ ꓠꓵ ꓠꓲꓹ ꓠꓬ ꓕꓱ ꓡꓱ ꓗꓹ ꓐꓷ꓿ ꓕꓱ ꓡꓱ ꓗꓹ ꓟ ꓤ ꓟꓶ ꓠꓬꓲ ꓠꓯꓸꓼ ꓗꓪ ꓠꓴ ꓡꓲ ꓥꓪ ꓡꓲ ꓣꓳ ꓡꓲ ꓮ ꓡꓲ ꓬꓰ ꓕꓲ ꓪꓺꓼ ꓑꓬꓹ ꓒꓬꓱꓼ ꓡ ꓠꓹ ꓟ ꓠꓬ ꓕꓲ ꓣꓳˍ ꓓꓰꓽ ꓠꓲꓹ ꓠꓵ ꓫꓵꓽ ꓠꓽ ꓮꓸ ꓫꓵˍ ꓟꓲ ꓒꓬꓱꓼ ꓡ ꓟꓽ ꓓꓻ ꓫꓵꓽ ꓥ ꓪ꓿ ꓬꓰ-ꓢꓴ ꓠꓬ ꓣꓳ ꓔꓯ ꓕꓲ ꓘꓶꓻ ꓛꓲ ꓠꓲꓹ ꓠꓵˍ ꓥ ꓟꓲ ꓣꓳ ꓙꓲꓽ ꓡꓰ ꓟꓽ ꓔ꓾ ꓣꓳ ꓮꓸ ꓫꓵ ꓡꓰ ꓟꓽ ꓔ ꓥꓳ ꓐꓯ ꓠꓬ ꓒꓬꓱꓼ ꓡ ꓟꓽ ꓓ꓿ ꓠꓬꓲꓸ ꓟꓲ ꓣꓳꓽ ꓥ ꓟꓲ ꓬꓰ-ꓢꓴ ꓣꓳꓽ ꓔꓯ ꓢꓯꓼ ꓟꓬ ꓖꓶ ꓗꓪ ꓛꓲ ꓬꓲ ꓮ ꓐꓲ ꓕꓲ ꓪꓺꓼ ꓐꓹ ꓐ ꓜꓽ ꓛꓲ ꓒꓬꓱꓼ ꓡ ꓗꓪ ꓛꓲ ꓟꓲꓽ ꓓꓽ ꓟ ꓬꓰ ꓗꓷ ꓟ ꓬꓲ ꓠꓵ ꓠꓲꓹ ꓓꓽ ꓟ ꓢꓯꓼ ꓟꓬ ꓞꓷꓹ ꓗꓷ ꓟ ꓑꓶꓸ ꓓꓴ ꓣꓳꓽ ꓥ ꓟꓲ ꓬꓳ-ꓦ 14 ꓕꓱ 15 ꓝꓲ ꓗꓪ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓙꓳ꓿ ꓠꓬꓲꓸ ꓟꓬꓽ ꓢꓳ ꓑ ꓪꓴ-ꓢ ꓐꓯ ꓘꓶ ꓮꓽ ꓟꓬꓹ ꓫꓵꓽ ꓗꓪ ꓖꓪꓰ ꓩꓴ ꓚ ꓠ ꓚ ꓮꓽ ꓟꓬꓹ ꓫꓵꓽ ꓗꓪ ꓟꓸ ꓩꓴ ꓡꓳ꓿ ꓖꓳ ꓠꓬꓲ ꓑ ꓙꓽ ꓡꓰˍ ꓟ ꓐꓯ ꓘꓶ ꓕꓱ ꓟ ꓔꓯ ꓠꓬ ꓡꓯꓽ ꓫꓵ ꓝꓸ ꓖꓶ ꓠꓹ ꓟ ꓟꓽ ꓟꓲ ꓡꓰ ꓠꓹ ꓟ ꓥꓪ ꓔꓯ ꓚꓵ ꓚꓵ ꓠꓲꓹ ꓠꓵˍ ꓐꓯ ꓥꓪ ꓐꓯˍ ꓟ ꓡꓰ ꓐꓰ ꓠꓴ ꓪꓽ ꓬꓰˍ ꓥꓳ꓿ ꓪꓴ-ꓢ ꓕꓳ ꓶ ꓗꓪ ꓐꓯˍ ꓟ ꓡꓰ ꓐꓰ ꓬꓰˍ ꓥꓳ ꓐꓯˍ ꓟ ꓕꓱ ꓟ ꓥ ꓪ꓿ ꓕꓱ ꓟ ꓡꓰ ꓟꓽ ꓞꓲ ꓬꓳ-ꓦ 13 ꓕꓱ 34 ꓝꓲ ꓗꓪ ꓡꓳꓸ ꓠꓬ ꓕꓯ ꓕꓴ ꓪꓽ ꓬꓲ ꓫꓵꓽ ꓕꓲ ꓚꓱꓹ ꓠꓴ ꓠꓴ ꓪꓽ ꓔꓯ ꓖꓶˍ ꓠꓲ ꓠꓴ ꓪꓽ ꓠꓬ ꓕꓲ ꓣꓳ ꓛꓳꓽ ꓕꓲ ꓣꓳ ꓠꓲꓹ ꓠꓵ ꓡꓯꓽ ꓘꓳ꓿ ꓬꓰ-ꓢꓴ ꓠꓬ ꓣꓳ ꓔꓯ ꓢꓯꓼ ꓟꓬ ꓖꓶ ꓗꓪ ꓛꓲ ꓠꓲꓹ ꓠꓵ ꓢꓴ ꓥ꓿ ꓖꓳ ꓕꓯ ꓣꓳ ꓥ ꓟꓲ ꓬꓰ-ꓢꓴ ꓡꓰ ꓣꓳ ꓔꓯ ꓬꓲ ꓒꓵꓽ ꓟꓽ ꓐꓯ ꓐꓯ ꓠꓵ ꓠꓲꓹ ꓟ ꓖꓶ ꓩꓴ ꓡ ꓕꓯ ꓣꓳ ꓥ ꓟꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓬ ꓠꓴ ꓔꓯˍ ꓟꓲ ꓥꓪ ꓔꓯˍ ꓟꓲ ꓶꓻ ꓚꓰꓹ ꓔ ꓟ ꓥ꓿ ꓬꓰ-ꓢꓴ ꓠꓬ ꓣꓳ ꓔꓯ ꓝꓴꓲ ꓖꓽ ꓖꓶ ꓗꓷꓳ꓾ ꓣꓳ ꓛꓬꓻ ꓒꓵꓽ ꓟꓯꓻ ꓙ ꓗꓷꓳ꓾ ꓣꓳ ꓥ ꓟꓲ ꓣꓳ ꓛꓳꓽ ꓣꓳ ꓥ ꓟꓲ ꓠꓲꓹ ꓟ ꓫꓸ ꓖꓴ ꓟꓽ ꓜꓳꓽ ꓡꓰˍ ꓟ ꓬꓲ ꓫꓵꓹ ꓙꓲꓽ ꓗꓪˍ ꓟꓲ ꓢꓲ ꓒꓽ ꓣꓳ ꓔꓯ ꓖꓼ ꓖꓶˍ ꓟ ꓡꓰ ꓐꓰ ꓖꓼ ꓖꓶ ꓠꓲꓹ ꓟ ꓕꓽ ꓗꓷ ꓐꓯˍ ꓟ ꓬꓲ ꓟꓸ ꓟꓲ ꓥ꓿ ꓳꓸ ꓟ ꓠꓬ ꓬꓰ-ꓢꓴ ꓔꓯ ꓠꓲꓹ ꓠꓵˍ ꓟ ꓗꓸ ꓚꓵ ꓕꓱ ꓟ ꓥꓳ꓿ ꓬꓰ-ꓢꓴ ꓔꓯ ꓠꓲꓹ ꓠꓵˍ ꓟ ꓗꓸ ꓚꓵ ꓕꓱ ꓟ ꓠꓽ ꓠꓲ ꓬꓳ-ꓦ 21 ꓕꓱ 15 17 ꓝꓲꓸ ꓗꓪ ꓡꓳꓸ ꓠꓬꓹ ꓕꓯ ꓟꓴꓽ ꓗꓪ ꓓꓯ ꓓꓴ ꓬꓰ ꓕꓯ ꓒꓲ-ꓕꓱ ꓔꓯ ꓟꓽ ꓓ ꓟꓽ ꓢ ꓢ ꓘꓶꓽ ꓠ ꓠꓬꓹ ꓥ ꓢ ꓧꓪꓸ꓿ ꓠꓴ ꓥꓪ ꓔꓯ ꓠꓲꓹ ꓠꓵˍ ꓡ ꓠꓲꓹ ꓠꓵˍ ꓐꓳ꓾ ꓠꓴ ꓥꓪ ꓔꓯ ꓠꓲꓹ ꓠꓵˍ ꓡ ꓠꓲꓹ ꓠꓵˍ ꓐꓳ ꓐꓯˍ ꓟ ꓢ ꓧꓪꓸ ꓟꓽ ꓘꓴꓸ ꓗꓴꓸ ꓕꓱ ꓡꓱ ꓠ ꓠꓬꓲ ꓩꓴ ꓡ꓿ ꓥꓪ ꓣꓳ ꓔꓯ ꓚꓸ ꓖꓶ꓾ ꓥꓪ ꓣꓳ ꓔꓯ ꓡꓳꓸ ꓙ ꓙꓳ꓿ ꓠꓬꓲꓸ ꓟꓲ ꓣꓳ ꓣꓳ ꓦꓲ ꓗꓪ ꓔꓬ ꓟ ꓞꓲ ꓣꓳˍ ꓟ ꓤ ꓠꓱ ꓤ ꓐꓴ ꓔꓯ ꓥ ꓟꓲ ꓪꓴ-ꓢ ꓠꓲꓹ ꓡꓶꓽ ꓟꓸ ꓖꓶ ꓠꓹ ꓟ ꓬꓲ-ꓩꓴ-ꓢꓳ 6 ꓕꓱ 4 ꓝꓲꓸ ꓗꓪ ꓐꓯˍ ꓟ ꓡꓰ ꓐꓰ ꓤ ꓠꓱ ꓤ ꓐꓴ ꓐꓱ ꓢꓲ ꓒꓽ ꓟꓸ ꓟꓲˍ ꓐꓰ ꓬꓲ ꓟꓸ ꓚꓱꓽ ꓗꓪ ꓦꓵꓻ ꓙ ꓠꓹ ꓟ ꓮꓽ ꓘꓶꓸ ꓣꓳ ꓚꓲˍ ꓥꓳ꓿ ꓖꓳ ꓟ ꓠꓬ ꓬꓰ-ꓢꓴ ꓔꓯ ꓠꓲꓹ ꓠꓵˍ ꓟ ꓗꓸ ꓚꓵ ꓠꓬ ꓠꓴ ꓑ ꓕꓲ ꓗꓪ ꓔꓬ ꓟ ꓢꓸ ꓤ ꓢꓸ ꓟ ꓐꓴ ꓔꓯ ꓢꓲ ꓒꓽ ꓐꓯ ꓘꓶ ꓪꓴ-ꓢ ꓠꓲꓹ ꓡꓶꓽ ꓐꓯ ꓖꓶˍ ꓟ ꓕꓱ ꓟ ꓠꓽ ꓬꓰ-ꓢꓴ ꓔꓯ ꓠꓲꓹ ꓠꓵˍ ꓟ ꓗꓸ ꓚꓵ ꓕꓲ ꓟ ꓥ ꓪ꓿ ꓖꓳ ꓡꓱ ꓠꓬꓲ ꓥ ꓟ ꓑꓶꓸ ꓓꓴ ꓬꓰ-ꓢꓴ ꓡꓰ ꓣꓳ ꓔꓯ ꓠꓲꓹ ꓠꓵ ꓢꓲ ꓢꓯꓼ ꓟꓬ ꓖꓶ ꓡ꓿ ꓣꓳ ꓥ ꓟꓲ ꓬꓲ ꓔꓯ ꓠꓲꓹ ꓠꓵˍ ꓕꓯ ꓬꓲ ꓕꓳ ꓪꓽ ꓬꓲ ꓐꓯ ꓘꓶ ꓔꓯ ꓠ ꓠꓹ ꓟꓶ ꓡꓰˍ ꓟ ꓐꓰ ꓕꓲ ꓡꓰ ꓬꓲ ꓢꓶꓽ ꓓꓱꓼ ꓙꓰ ꓠ ꓡꓳꓹ ꓒꓵꓽ ꓛꓳ ꓙꓰ ꓕꓳ ꓟ ꓠꓬ ꓬꓰ-ꓢꓴ ꓔꓯ ꓠꓲꓹ ꓠꓵˍ ꓟ ꓗꓸ ꓚꓵ ꓥꓳ꓿ ꓟꓲꓽ ꓙ ꓢꓴ ꓐꓴ ꓡꓯꓼ ꓫꓵ ꓡ ꓓ ꓪ꓿ ꓖꓳ ꓡꓱ ꓗꓷ ꓡꓰˍ ꓟ ꓑꓶꓸ ꓓꓴ ꓕꓱ ꓟ ꓠꓵꓻ ꓠꓲꓹ ꓮꓽ ꓘꓶꓹ ꓪꓴꓽˍ ꓟ ꓑꓶꓸ ꓓꓴ ꓥꓪ ꓠꓴ ꓪꓽ ꓔꓯ ꓠꓲꓹ ꓠꓵ ꓢꓲ ꓠꓴ ꓪꓽ ꓐꓱ ꓶ ꓢꓯꓼ ꓟꓬ ꓞꓷꓹ ꓗꓷ ꓟ ꓔꓯ ꓮ ꓕꓯˍ ꓟꓲ ꓕꓽ ꓟꓲ ꓡꓰ ꓝꓲ ꓟꓽ ꓟꓲ ꓡꓰ ꓠꓹ ꓟ ꓑꓸ ꓑꓸ ꓠꓬ ꓥꓪ ꓖꓳ ꓓꓱ ꓠꓴ ꓪꓽ ꓐꓱ ꓶ ꓫꓸ ꓙꓵ ꓜꓲꓽ ꓗꓷ ꓟ ꓔꓯ ꓔꓯꓺ ꓔ ꓟ ꓥ꓿ ꓡꓴ ꓗꓶꓸ ꓕꓱ ꓟ ꓠꓬ ꓥꓪ ꓢꓯꓼ ꓟꓬ ꓠꓴ ꓪꓽ ꓐꓱ ꓶ ꓖꓶ ꓗꓷ ꓟ ꓔꓯ ꓔꓯꓺ ꓔ ꓟ ꓥ꓿ ꓐꓯˍ ꓟ ꓠꓬꓲꓸ ꓟꓲ ꓠꓴˍ ꓐꓰ ꓥꓪ ꓠꓬꓲꓽ ꓗꓳ ꓚꓸ ꓪꓴ-ꓢ ꓐꓰ ꓣꓳ ꓠꓬꓲꓽ ꓗꓳ ꓚꓸ ꓗꓪ ꓘꓶꓽ ꓫꓵꓼ ꓕꓱ ꓡꓱ ꓬꓲꓼ ꓔ ꓓꓴ ꓟ ꓥꓳ꓿ ꓘꓶꓽ ꓫꓵꓼ ꓕꓱ ꓟ ꓔꓯ ꓬꓲ ꓜꓶ ꓛꓳ ꓢꓲ ꓢꓲ ꓒꓽ ꓔꓯ ꓫꓸ ꓟꓴ ꓠꓲꓹ ꓑꓶꓸ ꓓꓴ ꓠꓴ ꓥꓪ ꓠꓴꓽ ꓔꓯ ꓢꓯꓸ ꓔꓬ ꓢꓲ ꓥꓪ ꓠꓴꓽ ꓐꓱ ꓶ ꓟꓲꓽ ꓓꓽ ꓟ ꓬꓰ ꓗꓷ ꓠꓬꓲ ꓢꓯꓼ ꓟꓬ ꓞꓷꓹ ꓗꓷ ꓠꓬꓲ ꓥꓪ ꓠꓴꓽˍ ꓟꓲ ꓠꓴ ꓔꓯ ꓠꓲꓹ ꓠꓵ ꓐ ꓡ ꓠꓹ ꓟ ꓢꓯꓼ ꓪꓽ ꓠꓴ ꓥꓪ ꓠꓴꓽ ꓔꓯ ꓧꓳꓽ ꓖꓶ ꓡꓯ ꓐꓰ ꓣꓳ ꓕꓱ ꓡꓱ ꓡꓯꓼ ꓙꓱ ꓙꓲꓽ ꓙꓳˍ ꓓꓴ ꓟ ꓥ ꓪ꓿ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓮꓽ ꓘꓶꓸ ꓫꓸ ꓟ ꓐꓯ ꓖꓴ ꓟꓽ ꓓ꓿ ꓬꓰ-ꓢꓴ ꓙꓲ-ꓢꓴ ꓠꓬ ꓟꓴꓽ ꓗꓪ ꓚꓰꓼ ꓟꓲ ꓠꓯ ꓚꓰꓼ ꓢꓴ ꓥ ꓥ ꓟꓲ ꓥꓪ ꓠꓴꓽ ꓡꓰ ꓐꓰ ꓠꓽ ꓗꓴꓸ ꓫꓵꓻ ꓗꓴˍ ꓟ ꓖꓳ ꓓꓱ ꓖꓪꓽ ꓡ ꓢꓲ ꓥꓪ ꓠꓴꓽ ꓔꓯ ꓠꓴ ꓠꓲꓹ ꓓꓽ ꓟ ꓟꓳꓸ ꓖꓶ ꓡ ꓠꓬꓲ ꓠꓴ ꓔꓯ ꓮꓽ ꓘꓶꓸ ꓫꓸ ꓟꓳ ꓪ꓿ ꓠꓬꓲꓸ ꓟꓲ ꓥꓪ ꓠꓴꓽ ꓠꓴ ꓫꓵꓽ ꓗꓪ ꓐꓰ ꓪꓴꓻ ꓟꓶ ꓡꓰˍ ꓟ ꓠꓴ ꓤ ꓠꓴ ꓠꓱ ꓕꓲ ꓣꓳ ꓡꓰ ꓕꓲ ꓣꓳ ꓥ ꓟꓲ ꓠꓴ ꓠꓱ ꓠꓲꓹ ꓙꓳˍ ꓡꓰ ꓐꓰ ꓥꓪ ꓠꓴꓽ ꓠꓯꓸꓼ ꓗꓪ ꓟꓲ ꓙꓳ ꓡ ꓠꓹ ꓟ ꓠꓴ ꓦ ꓡꓰ ꓥꓪ ꓠꓴꓽ ꓔꓯ ꓬꓰ ꓙ ꓡꓯ꓿ ꓟꓲꓽ ꓙ ꓢꓴ ꓡꓯꓼ ꓒꓯꓹ ꓗꓪ ꓔꓯꓹ ꓔ ꓟ ꓠꓴ ꓠꓱ ꓠꓲꓹ ꓓꓽ ꓟ ꓔꓯ ꓟꓽ ꓟꓲ ꓡꓰ ꓓꓴ ꓑꓸ ꓑꓸ ꓐꓰ ꓡꓴ ꓗꓶꓸ ꓕꓱ ꓟ ꓠꓴ ꓥꓪ ꓠꓴꓽ ꓐꓱ ꓶ ꓮ ꓡꓲ ꓛꓲ ꓟꓲꓽ ꓓꓽ ꓟ ꓬꓰ ꓗꓷ ꓟ ꓔꓯ ꓚꓵꓸ ꓔ ꓢꓲ ꓥꓪ ꓠꓴꓽ ꓢꓯꓸ ꓔꓬ ꓔ ꓑꓳꓸ ꓢꓲ ꓒꓽ ꓠꓴ ꓔꓯ ꓠꓲꓹ ꓠꓵˍ ꓟ ꓠꓲꓹ ꓟ ꓗꓪ ꓐꓰ ꓫꓸ ꓟꓴ ꓠꓲꓹ ꓑꓶꓸ ꓓꓴ ꓣꓴ ꓤ ꓣꓴ ꓓꓴ ꓢꓴ ꓒꓬꓱꓼ ꓡ ꓝꓲ ꓐꓹ ꓐꓳ ꓠꓴ ꓔꓯ ꓫꓸ ꓟꓴ꓿ ꓚꓲ ꓛꓬ ꓠꓲꓹ ꓡꓶꓽ ꓛꓳ ꓗꓷ ꓟ ꓠꓴ ꓠꓲꓹ ꓡꓶꓽ ꓔꓯ ꓜꓯꓻ ꓟꓽ ꓜꓳꓽˍ ꓟ ꓮ ꓡꓲ ꓫꓵꓽ ꓗ ꓥ ꓟꓲ ꓠꓴ ꓢꓲꓽ ꓫꓬ ꓟ ꓦ ꓡꓰ ꓡꓯꓼ ꓫꓵ ꓓꓵꓽ ꓙ ꓛꓲ ꓡ ꓝꓲ ꓢꓲ ꓠꓲꓹ ꓡꓶꓸ ꓢꓲꓽ ꓡꓶꓸ ꓢꓲ ꓠꓲ ꓡꓯꓼ ꓫꓵ ꓢꓲ ꓒꓽ ꓠꓴ ꓔꓯ ꓠꓲꓹ ꓠꓵˍ ꓟ ꓗꓪ ꓪ ꓜꓲ ꓪꓴꓽ ꓡ ꓝꓲ ꓐꓹ ꓐꓳ ꓠꓴ ꓔꓯ ꓫꓸ ꓟꓴ ꓐꓯ ꓖꓴ ꓟꓽ ꓓ꓿ ꓕꓱ ꓕꓲ ꓑꓹ ꓗꓪ ꓠꓴ ꓘꓶꓽ ꓫꓵꓽ ꓕꓱ ꓟ ꓑꓶ ꓖꓶ ꓜꓽ ꓡꓯꓽ ꓘꓳˍ ꓕꓯ ꓠꓴ ꓡꓯꓼ ꓒꓯꓹ ꓡꓰ ꓑꓶ ꓖꓶˍ ꓟ ꓡꓰ ꓐꓰ ꓥꓪ ꓠꓴꓽ ꓕꓲ ꓣꓳ ꓡꓰ ꓕꓱ ꓕꓯ ꓞꓳ ꓠꓴ ꓶꓼ ꓥꓳꓽ ꓓꓽ ꓟ ꓙꓱꓽ ꓖꓴ ꓩꓴ ꓡꓯ ꓠꓴ ꓔꓯ ꓫꓸ ꓟꓳ꓿ ꓢꓲ ꓒꓽ ꓘꓶꓽ ꓫꓵꓽ ꓑꓶ ꓖꓶ ꓜꓽ ꓡꓯꓽ ꓘꓳ ꓠꓹ ꓟ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿